ꓮ ꓟꓶ ꓕꓱ ꓡꓱ ꓙꓲ ꓗꓪ ꓠꓬ ꓣꓳ ꓝꓮꓲ ꓝꓸ ꓢꓲ ꓠꓬꓲ ꓫꓸ ꓟꓳ ꓘꓶꓽ ꓫꓸ ꓕꓱ ꓠꓹ ꓟ ꓐꓰ ꓚꓲ ꓟꓶ ꓓꓴ ꓡꓯꓼ ꓫꓴ ꓖꓶ ꓠꓹ ꓟ ꓣꓳ ꓔꓯ ꓕꓱ ꓡꓱ ꓐꓰ ꓶꓼ ꓥꓳꓽ ꓫꓵꓹ ꓥꓳꓽ ꓔꓯꓹ ꓖꓶ ꓡ ꓟ ꓟꓳꓽ ꓟꓸ ꓒ ꓐꓴ ꓠꓬꓲꓽ ꓤꓶꓻ ꓕꓲ ꓤꓶꓻ ꓟ ꓔꓯ ꓡꓯꓼ ꓫꓴ ꓖꓶ ꓠꓹ ꓟ ꓐꓱ ꓶ ꓬꓲꓻ ꓙꓰ ꓬꓰ ꓥꓳ꓿ ꓕꓱ ꓟ ꓐꓰ ꓗꓴꓸ ꓙꓲꓽ ꓙꓳ ꓢꓲ ꓣꓳ ꓟꓸ ꓒ ꓓꓽ ꓟ ꓖꓪꓽ ꓣꓳ ꓢꓲꓽ ꓗꓪ ꓐꓰ ꓐꓲ ꓐꓲ ꓘꓶꓽ ꓔꓯ ꓧꓳꓽ ꓬꓰ ꓡ ꓥꓳ꓿ ꓮꓽ ꓘꓶꓸ ꓗꓹ ꓛꓲ ꓮꓸ ꓙꓵ ꓟ ꓢꓲ ꓠꓲ ꓟꓽ ꓡꓳꓽ ꓧꓪꓽ ꓥ ꓟꓳ꓿ ꓕꓱ ꓡꓱ ꓣꓳ ꓪꓴ-ꓢ ꓐꓯ ꓘꓶ ꓥ ꓠꓬ ꓣꓳ ꓔꓯ ꓔꓯꓹ ꓖꓶ ꓡ ꓢꓴ ꓟꓸ ꓒ ꓐꓴ ꓗꓪ ꓐꓰ ꓟꓸ ꓖꓶ ꓡ ꓟ ꓠꓽ ꓠꓲ ꓮ ꓠꓬ ꓠ ꓠꓹ ꓖꓶ ꓠ ꓠꓹ ꓟꓽ ꓡꓳꓽ ꓗꓷ ꓪ ꓟꓽ ꓥ꓿ ꓪꓴꓸ ꓡꓰ ꓖꓶ ꓕꓲ ꓣꓳ ꓮ ꓔꓯ ꓕꓱ ꓡꓱ ꓐꓯ ꓪ ꓡꓳ ꓟ ꓠꓲ ꓮꓽ ꓟꓬꓹ ꓕꓱ ꓡꓱ ꓐꓯ ꓪ ꓡꓰ ꓢꓪꓽ ꓦ ꓢꓲ ꓠꓲ ꓣꓳ ꓖꓶ ꓠꓲ ꓑ ꓙꓽ ꓟ ꓔꓯ ꓠꓲ ꓠꓲꓹ ꓟ ꓘꓴꓽ ꓗꓷ ꓦ ꓡꓯ ꓐꓯ ꓡꓳ ꓟ ꓖꓶ ꓠꓲ ꓕꓲ ꓕꓲ ꓠꓲ ꓐꓯ ꓠꓲꓹ ꓫꓵ ꓥ ꓥ ꓠꓽ ꓠꓲ ꓕꓲ ꓑꓹ ꓠꓲ ꓣꓳ ꓜꓲꓽ ꓓꓴ ꓗꓳ ꓟꓴ ꓓꓰ ꓬꓲ ꓛꓲ ꓫꓸ ꓕꓲ ꓓꓴ ꓠꓽ ꓡ ꓞꓲ ꓧꓶ ꓛꓲ ꓠꓽ ꓠꓲ ꓪꓴꓸ ꓡꓰ ꓗ ꓡ ꓥꓪ ꓧꓹ ꓔꓯ ꓙ ꓙ ꓟꓽ ꓥ ꓪꓴꓸ ꓡꓰ ꓕꓲ ꓥ꓿ ꓮ ꓕꓯ ꓣꓳ ꓠꓲꓹ ꓟꓲ ꓕꓲ ꓕꓲ ꓪꓽ ꓐꓰ ꓣꓳ ꓖꓽ ꓟꓽ ꓓꓰ ꓡꓱ ꓟꓴ ꓕꓲ ꓟꓴ ꓠꓯꓸꓼ ꓗꓪ ꓟ ꓣꓳ ꓡꓲ ꓢꓴ ꓜꓴꓻ ꓠꓽ ꓠꓲ ꓣꓳ ꓶꓼ ꓥꓳꓽ ꓫꓵꓸ ꓥꓳ ꓜꓴꓻ ꓠꓬ ꓕꓲ ꓞꓲ ꓠꓯ ꓥꓪꓽ ꓟꓴ ꓪꓴꓸ ꓡꓰ ꓙꓳˍ ꓥ꓿ ꓕꓲ ꓞꓲ ꓥꓪꓽ ꓟꓴˍ ꓐꓰ ꓕꓱ ꓗꓪ ꓟꓶ ꓣꓳ ꓟꓸ ꓒ ꓟꓴꓽ ꓐꓴ ꓥ ꓟꓲ ꓕꓱ ꓡꓱ ꓣꓳ ꓐꓰ ꓕꓲ ꓠꓲꓹ ꓕꓲ ꓪꓽ ꓔ ꓡꓯꓽ ꓘꓳ ꓢꓲ ꓠꓲ ꓠꓲꓹ ꓟꓲ ꓕꓱ ꓡꓱ ꓑꓯꓼ ꓕꓲ ꓟ ꓬꓲ ꓪꓽ ꓟ ꓕꓲ ꓟ ꓠꓬ ꓮꓽ ꓘꓶꓸ ꓒꓴꓽˍ ꓥ ꓟꓽ ꓥ꓿ ꓮꓽ ꓘꓶꓸ ꓠꓲꓹ ꓗꓪꓽ ꓫꓵꓻꓳ ꓐꓯ ꓡꓳ ꓟ ꓖꓶ ꓕꓲ ꓘꓶꓽ ꓕꓲ ꓐꓯ ꓠꓲꓹ ꓫꓵˍ ꓡꓳ꓿ ꓣꓳ ꓔꓯ ꓪꓴ-ꓢ ꓠꓲꓹ ꓠꓴˍ ꓟ ꓡꓰ ꓐꓰ ꓪꓴ-ꓢ ꓠꓴ ꓠꓲꓹ ꓟꓳꓸ ꓖꓶ ꓡ ꓟ ꓣꓳ ꓟꓸ ꓒ ꓟꓳꓽ ꓕꓲ ꓦꓲ ꓥ ꓟꓲ ꓠꓲꓹ ꓠꓴ ꓢꓲ ꓕꓲ ꓞꓲꓼ ꓠꓬꓲ ꓞꓲꓼ ꓢ ꓞꓲꓼ ꓗꓪ ꓛꓲ ꓮ ꓟꓶ ꓡꓲ ꓞꓲꓼ ꓞꓲꓼ ꓕꓲ ꓛꓲ ꓡꓲ ꓞꓲꓼ ꓛꓲ ꓗꓪ ꓛꓲ ꓗ ꓓꓴ ꓣꓳ ꓟꓽ ꓥ꓿ ꓮ ꓡꓲ ꓠꓲ ꓕꓲ ꓡꓰ ꓕꓲ ꓟ ꓠꓬ ꓪꓴ-ꓢ ꓠꓴ ꓠꓲꓹ ꓣꓳ ꓔꓯ ꓟꓳꓸ ꓖꓶ ꓡꓳ ꓫꓵꓽ ꓥ ꓪ꓿ ꓮꓸ ꓫꓵ ꓣꓳ ꓠꓲ ꓖꓶ ꓓꓴ ꓡꓯꓼ ꓫꓴ ꓙꓳˍ ꓢꓲ ꓠꓲ ꓮꓸ ꓫꓵ ꓪꓴꓸ ꓟ ꓶ ꓟꓽ ꓥ ꓟꓽ ꓥ꓿ ꓟꓽ ꓓ ꓠꓽ ꓕꓲ ꓕꓲ ꓠꓲꓹ ꓕꓲ ꓪꓽ ꓪꓴ-ꓢ ꓠꓴ ꓠꓲꓹ ꓗꓪ ꓕꓱ ꓡꓰ ꓔ ꓡꓯꓽ ꓘꓳ ꓢꓲ ꓪꓴ-ꓢ ꓔꓯ ꓫꓱꓸ ꓖꓶˍ ꓟ ꓕꓲ ꓕꓲ ꓙꓵꓹ ꓟ ꓠꓽ ꓒꓴ ꓫꓵꓻ ꓕꓯꓽ ꓢꓲ ꓒꓴꓽˍ ꓥꓳ ꓐꓰ ꓓꓴꓽ ꓙꓽ ꓢꓲ ꓠꓲ ꓘꓳ ꓣꓴ ꓦ ꓡꓯ ꓐꓯ ꓡꓳ ꓟ ꓖꓶ ꓣꓳ ꓟꓸ ꓒ ꓕꓲ ꓟꓳꓽ ꓕꓲ ꓦꓲ ꓔꓯ ꓮꓽ ꓘꓶꓸ ꓕꓲ ꓡꓰ ꓓꓰꓽ ꓠꓲꓹ ꓫꓵˍ ꓪ꓾ ꓮꓽ ꓘꓶꓸ ꓫꓸ ꓟꓳ ꓠꓲꓹ ꓫꓵ ꓪ ꓟꓽ ꓥ꓿ ꓚꓵ ꓚꓵ ꓐꓯ ꓠꓬ ꓠꓬꓲ ꓞꓲ ꓢ ꓞꓲ ꓡꓲ ꓞꓲ ꓗꓪ ꓛꓲ ꓪꓴ-ꓢ ꓟꓲꓽ ꓕꓲ ꓬꓰ ꓡ ꓢꓲ ꓠꓲ ꓣꓳ ꓠꓲ ꓡꓯꓼ ꓫꓴ ꓖꓶˍ ꓐꓯ ꓖꓶ ꓡꓰ ꓖꓶ ꓖꓴ ꓟꓽ ꓓ ꓟꓽ ꓥ꓿ ꓬꓲ ꓒꓴꓽ ꓡꓰ ꓟ ꓣꓳ ꓠꓲ ꓬꓲꓻ ꓙ ꓡ ꓟ ꓢꓯꓼ ꓕꓳ ꓟ ꓪꓴ-ꓢ ꓐꓲ ꓶ ꓟꓲꓽ ꓬꓰˍ ꓟ ꓕꓱ ꓟ ꓔꓯ ꓣꓳ ꓠꓲ ꓒꓴꓽ ꓞꓳ ꓐꓯ ꓠꓲ ꓢꓪꓽ ꓖꓴ ꓟꓽ ꓓ ꓪ ꓫꓵꓽ ꓔꓯ ꓥꓳ ꓟꓸ ꓒ ꓐꓴ ꓗꓪ ꓐꓰ ꓟꓽ ꓥ꓿ ꓪꓴꓸ ꓡꓰ ꓥ ꓟꓲ ꓠꓲꓹ ꓟꓲ ꓕꓱ ꓡꓰ ꓐꓰ ꓔ ꓡ ꓗꓳ ꓢꓲ ꓠꓴ ꓒꓬꓱꓽ ꓥꓪ ꓒꓬꓱꓽ ꓟꓳꓻ ꓢꓲ ꓠꓲ ꓪꓴ-ꓢ ꓕꓲ ꓕꓲ ꓪꓽ ꓫꓵꓸ ꓖꓶˍ ꓟ ꓕꓱ ꓟ ꓠꓽ ꓠꓲ ꓮꓽ ꓙꓵ ꓢ ꓒꓴꓽˍ ꓟ ꓥ ꓡꓳ ꓐꓯ ꓡꓳ ꓟ ꓕꓱ ꓡꓰ ꓢꓪꓽ ꓖꓶ ꓙ ꓡꓯ ꓐꓯ ꓡꓳ ꓟ ꓖꓶ ꓠꓲ ꓟꓸ ꓒ ꓪ ꓕꓱ ꓡꓰ ꓔꓲ ꓠꓲ ꓕꓲ ꓘꓶꓽ ꓔꓲ ꓠꓲ ꓖꓶ ꓬꓲꓼ ꓠꓲꓹ ꓫꓵ ꓫꓸ ꓟꓳ ꓠꓲꓹ ꓫꓵ ꓟ ꓥ ꓪ꓿ ꓝꓮꓲ ꓕꓲ ꓫꓵꓽ ꓠꓬ ꓥ ꓠꓴꓽ ꓕꓱ ꓗꓪ ꓖꓶ ꓕꓱ ꓡꓰ ꓮꓽ ꓘꓶꓸ ꓟꓽ ꓥ ꓓꓴꓽ ꓙꓽ ꓢꓲ ꓠꓲ ꓢꓯꓼ ꓕꓴ ꓥ ꓟꓲ ꓟꓽ ꓥ ꓡꓯꓼ ꓟꓽ ꓛꓵ ꓫꓵꓽ ꓖꓶ ꓮꓽ ꓘꓶꓸ ꓙꓳˍ ꓥ ꓟꓸ ꓒ ꓐꓴ ꓟꓽ ꓥ꓿ ꓠꓬꓲ ꓔ ꓖꓴ ꓠꓬꓲ ꓠꓬꓹ ꓖꓴ ꓬꓲꓼ ꓔ ꓖꓴ ꓜꓽ ꓓꓴ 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 ꓖꓶ ꓕꓱ ꓡꓰ ꓮꓽ ꓟꓯꓹ ꓫꓵꓽ ꓗꓪ ꓥ ꓠꓴꓽ ꓕꓱ ꓡꓰ ꓢꓯꓼ ꓕꓴ ꓥ ꓟꓲ ꓬꓲ ꓙꓶꓻ ꓗꓪ ꓛꓲ ꓟꓽ ꓘꓴ ꓫꓵꓽ ꓖꓶ ꓗꓷ ꓪ꓿ ꓥ ꓠꓬ ꓟꓲꓽ ꓞꓽ ꓢꓲ ꓠꓲ ꓟꓸ ꓒ ꓪ ꓔꓯ ꓕꓲ ꓛꓳꓽ ꓠꓽ ꓢꓲ ꓠꓲ ꓫꓸ ꓕꓲ ꓣꓳ ꓔꓳꓸ ꓫꓵꓽ ꓖꓶ ꓛꓳꓽ ꓠꓹ ꓟ ꓪꓽ ꓬꓲ ꓐꓽ ꓛꓳꓽ ꓠꓽ ꓢꓲ ꓕꓲ ꓗꓷ ꓕꓱ ꓗꓷ ꓫꓵꓽ ꓟꓽ ꓥ꓿ ꓞꓽ ꓡ ꓞꓽ ꓡ ꓗꓷ ꓫꓵꓽ ꓥ ꓠꓬ ꓕꓱ ꓠꓹ ꓟꓽ ꓔꓳꓸ ꓫꓸ ꓗꓷ ꓕꓲ ꓪꓳ ꓫꓵꓽ ꓖꓶ ꓮꓽ ꓟꓯꓹ ꓗꓷ ꓐꓷˍ ꓥꓳ꓿ ꓟꓸ ꓒ ꓐꓴ ꓡꓰ ꓠꓲ ꓕꓱ ꓟ ꓔꓯ ꓖꓶ ꓠꓲ ꓠꓴ ꓪꓽ ꓖꓶ ꓥꓳ ꓔꓯ ꓡꓰ ꓖꓽ ꓖꓶ ꓡꓯ ꓓꓴ ꓬꓰ ꓟꓲꓽ ꓑꓶꓸ ꓑꓶꓸ ꓓꓴ ꓟꓲꓽ ꓐꓬꓱꓽ ꓘꓶꓽ ꓑꓶꓸ ꓓꓴ ꓞꓽ ꓢꓲ ꓗꓷ ꓫꓵꓽ ꓥꓳ ꓐꓯ ꓡꓳ ꓟ ꓖꓶ ꓓꓴꓽ ꓙꓽ ꓓꓴꓽ ꓙꓽ ꓙ ꓡꓯ ꓐꓯ ꓡꓳ ꓟ ꓖꓶ ꓕꓱ ꓡꓰ ꓖꓶ ꓬꓲꓼ ꓠꓲꓹ ꓫꓵˍ ꓟ ꓕꓱ ꓟ ꓥꓳ꓿ ꓪꓴꓸ ꓠꓽ ꓘꓶꓸ ꓫꓸ ꓟꓳ ꓫꓸ ꓟꓳ ꓐꓯ ꓕꓱ ꓟ ꓠꓲ ꓐꓯ ꓡꓰ ꓐꓯ ꓖꓴ ꓟꓽ ꓓꓯ ꓪ ꓟꓽ ꓥ꓿ ꓮ ꓟꓶ ꓣꓳ ꓟꓸ ꓒ ꓓꓽ ꓟ ꓕꓲ ꓦꓲ ꓗꓪ ꓐꓰ ꓟꓸ ꓒ ꓟꓳꓽ ꓣꓳ ꓫꓴ ꓟꓳꓽ ꓣꓳ ꓐꓰ ꓟꓳꓽ ꓣꓳ ꓢꓶꓽ ꓞꓽ ꓫꓵꓸ ꓬꓲ ꓪꓽ ꓕꓲ ꓣꓳ ꓙ ꓖꓴ ꓔꓯ ꓮꓽ ꓢꓳ ꓟꓸ ꓟ ꓣꓳ ꓕꓯ ꓟꓴꓽ ꓗꓪ ꓙꓳ ꓟꓸ ꓟ ꓮꓸ ꓢ ꓟ ꓡꓰ ꓐꓯ ꓥꓳ ꓐꓯ ꓠꓲ ꓕꓲ ꓣꓳ ꓕꓲ ꓣꓳ ꓕꓲ ꓣꓳ ꓔꓯ ꓐꓯ ꓥꓳ ꓐꓯ ꓠꓲ ꓮ ꓠ ꓠꓹ ꓐ ꓕꓲ ꓟ ꓛꓲ ꓐꓯ ꓬꓲ ꓪꓽ ꓟꓲꓽ ꓟ ꓡꓯ ꓐꓯ ꓖꓴ ꓟꓽ ꓓ ꓡ ꓟꓽ ꓥ꓿ ꓮ ꓡꓲ ꓠꓲ ꓮꓽ ꓙꓵ ꓛꓲ ꓗꓪ ꓔꓯ ꓮꓽ ꓘꓶꓸ ꓫꓸ ꓟ ꓐꓯ ꓡꓳ ꓟ ꓠꓲ ꓕꓲ ꓡꓰ ꓕꓲ ꓘꓶꓽ ꓔꓲ ꓐꓯ ꓠꓲꓹ ꓫꓵ ꓥ꓿ ꓮ ꓒꓴ ꓟꓸ ꓒ ꓟꓳꓽ ꓣꓳ ꓫꓴ ꓖꓶ ꓠꓲ ꓢꓯꓸ ꓟ ꓡꓰ ꓛꓲ ꓐꓯ ꓓꓽ ꓠꓬꓲ ꓮꓽ ꓙꓵ ꓢꓯꓸ ꓥꓳ ꓠꓯ ꓗꓪ ꓟ ꓓꓰ ꓮꓽ ꓙꓵ ꓗꓪ ꓮ ꓟꓶ ꓟꓲꓽ ꓬꓰ ꓠꓬꓲ ꓟꓽ ꓥ꓿ ꓕꓲ ꓟꓸ ꓒ ꓮ ꓟꓶ ꓟꓸ ꓒ ꓣ ꓠꓲꓽ ꓟꓸ ꓒ ꓓꓻ ꓪꓴꓽ ꓐꓴ ꓖꓶ ꓠꓲ ꓕꓲ ꓡꓽ ꓘꓶꓸ ꓕꓳ ꓶ ꓟꓲꓽ ꓗꓪ ꓶꓼ ꓥꓳꓽ ꓫꓵꓸ ꓥꓳ ꓟꓲꓽ ꓗꓪ ꓟꓸ ꓢꓴ ꓐꓴ ꓔꓯ ꓔꓳꓹ ꓙ ꓬꓰ ꓙꓳ ꓫꓵꓽ ꓘꓴ ꓞꓳ ꓬꓲ ꓔꓳꓹ ꓪꓽ ꓘꓴ ꓬꓲ ꓗꓪ ꓬꓰ ꓙꓳ ꓫꓵꓽ ꓫꓸ ꓡ ꓟ ꓗꓪ ꓬꓰ ꓙꓳ ꓫꓵꓽ ꓮꓽ ꓘꓶꓸ ꓕꓲ ꓢꓯꓼ ꓕꓴ ꓐꓯ ꓡꓰ ꓐꓯ ꓖꓴ ꓟꓽ ꓓ ꓚ ꓥ ꓡꓰ ꓚ ꓖꓴ ꓟꓽ ꓓ ꓗꓪ ꓛꓲ ꓕꓲ ꓡꓰ ꓣꓳ ꓡꓳꓸ ꓟꓳꓻ ꓠꓬꓹ ꓥ ꓙꓳˍ ꓥ꓿ ꓕꓲ ꓟ ꓪꓴ-ꓢ ꓠꓴ ꓠꓲꓹ ꓮꓽ ꓘꓶꓸ ꓫꓸ ꓟꓳ ꓐꓯ ꓡꓳ ꓟ ꓕꓱ ꓡꓱ ꓐꓯˍ ꓥꓳ꓿ ꓳꓸ ꓟ ꓐꓯ ꓕꓲ ꓡꓰ ꓟꓸ ꓒ ꓟꓳꓽ ꓣꓳ ꓐꓲꓽ ꓕꓲ ꓦꓲ ꓖꓶ ꓕꓲ ꓟꓸ ꓒ ꓮ ꓟꓶ ꓟꓸ ꓒ ꓢꓲ ꓕꓲ ꓩ ꓪꓴ ꓟꓽ ꓥ꓿ ꓟꓸ ꓒ ꓐꓹ ꓐꓲꓽ ꓐꓴ ꓟꓸ ꓒ ꓙꓽ ꓠꓲꓽ ꓐꓴ ꓮꓽ ꓘꓶꓸ ꓢꓯꓼ ꓕꓴ ꓕꓱ ꓡꓱ ꓮꓽ ꓟꓯꓹ ꓫꓵꓽ ꓗꓪ ꓣꓱꓽ ꓡꓲ ꓢꓴ ꓘꓴꓻ ꓡꓰ ꓟꓽ ꓞꓲ ꓣꓳ ꓪꓽ ꓘꓴꓽ ꓗꓪ ꓟꓽ ꓥ꓿ ꓬꓽ ꓘꓹ ꓞꓳ ꓫꓵꓽ ꓠ ꓗꓹ ꓞꓳ ꓫꓵꓽ ꓮ ꓠ ꓮ ꓟꓯꓸ ꓟꓽ ꓛꓲ ꓒꓯꓹ ꓐꓴ ꓐꓯ ꓖꓴ ꓟꓽ ꓓ ꓟꓽ ꓪꓴꓸ ꓡꓰ ꓙꓳ ꓪꓴꓸ ꓡꓰ ꓗꓪ ꓪꓴ-ꓢ ꓟꓲꓽ ꓣꓳ ꓫꓵꓽ ꓥ ꓐꓯ ꓡꓳ ꓟ ꓮ ꓕꓯ ꓞꓲ ꓟꓳꓽ ꓟꓸ ꓒ ꓬꓳ-ꓢꓷ ꓖꓶ ꓠꓲ ꓪꓴꓸ ꓡꓰ ꓥꓳ꓿ ꓕꓲ ꓟꓸ ꓒ ꓮꓽ ꓢꓲ ꓒꓽ ꓗꓪ ꓙꓳ ꓠꓲ ꓢꓯꓼ ꓕꓴ ꓫꓵꓽ ꓪꓴꓸ ꓡꓰ ꓙꓳˍ ꓥ꓿ ꓛꓲ ꓒꓯꓹ ꓐꓴ ꓪꓴꓸ ꓡꓰ ꓠꓲ ꓕꓲ ꓣꓳ ꓕꓲ ꓣꓳ ꓔꓯ ꓐꓯ ꓥꓳ ꓐꓯ ꓠꓲ ꓐꓯ ꓡꓰ ꓐꓯ ꓖꓴ ꓟꓽ ꓓ ꓮꓽ ꓟꓯꓸ ꓕꓲ ꓢꓯꓼ ꓕꓴ ꓠꓬ ꓪꓴ-ꓢ ꓠꓴ ꓠꓲꓹ ꓔꓯꓹ ꓖꓶ ꓡ ꓟ ꓙꓳ ꓔꓯ ꓬꓲꓻ ꓙ ꓔꓳꓹ ꓙ ꓟ ꓪꓴ-ꓢ ꓟꓲꓽ ꓗꓪ ꓶꓼ ꓥꓳꓽ ꓫꓵꓸ ꓥꓳ ꓔꓯꓹ ꓖꓶ ꓟ ꓡꓰ ꓟꓽ ꓞꓲ ꓟꓽ ꓥ꓿ ꓬꓲ ꓢꓯꓼ ꓕꓴˍ ꓟ ꓥ ꓠꓬ ꓬꓲ ꓫꓵꓸ ꓙꓲꓽ ꓟꓲꓽ ꓗꓪ ꓮꓽ ꓟꓯꓸ ꓥ ꓟꓲ ꓕꓱ ꓡꓱ ꓣꓳ ꓔꓯ ꓡꓯꓼ ꓒꓯꓹ ꓣꓱꓽ ꓡꓯꓽ ꓘꓳ ꓢꓲ ꓢꓯꓼ ꓕꓴ ꓙ ꓡ ꓔꓬ ꓟ ꓟꓸ ꓒ ꓟꓳꓽ ꓕꓲ ꓦꓲ ꓔꓯ ꓮꓽ ꓘꓶꓸ ꓫꓸ ꓟꓳ ꓐꓯ ꓡꓳ ꓟ ꓠꓲ ꓮꓽ ꓙꓵ ꓛꓲ ꓥ ꓕꓱ ꓐꓯ ꓠꓲꓹ ꓫꓵ ꓥ ꓟꓽ ꓥ꓿ ꓳ ꓟ ꓠꓯꓸꓼ ꓗꓪ ꓐꓰ ꓣꓳꓽ ꓟꓶ ꓕꓱ ꓡꓱ ꓐꓰ ꓗꓸ ꓠꓯꓸ ꓢꓲ ꓗꓪ ꓖꓼ ꓢꓲ ꓬꓲ ꓟꓲꓽ ꓢꓯꓼ ꓕꓴ ꓔꓬ ꓟ ꓠꓬ ꓣꓳ ꓕꓯ ꓟꓴꓽ ꓗꓪ ꓔꓬ ꓟꓸ ꓒ ꓮꓽ ꓔ ꓒ ꓖꓶ ꓮꓽ ꓙꓵ ꓢꓷꓸ ꓠꓬ ꓥꓳ ꓟꓽ ꓥ꓿ ꓮꓽ ꓘꓶꓸ ꓕꓲ ꓢꓯꓼ ꓕꓴ ꓢꓲ ꓬꓲ ꓪꓽ ꓛꓲ ꓔꓴ ꓗꓪ ꓚ ꓪꓴ-ꓢ ꓠꓴ ꓠꓲꓹ ꓗꓪ ꓣꓱꓽ ꓢꓲ ꓠꓲ ꓢꓯꓼ ꓕꓴˍ ꓟ ꓠꓬ ꓣꓳ ꓡꓲ ꓢꓲ ꓘꓴꓽ ꓗꓪ ꓠꓲꓸ ꓐꓯ ꓘꓴꓽ ꓗꓪ ꓮꓽ ꓘꓶꓸ ꓕꓲ ꓡꓰ ꓢꓯꓼ ꓕꓴˍ ꓟ ꓟꓸ ꓒ ꓮꓽ ꓔ ꓒ ꓕꓱ ꓠꓬꓹ ꓢꓲ ꓥ ꓟꓽ ꓥ꓿ ꓟ ꓣꓳ ꓕꓯ ꓟꓴꓽ ꓗꓪ ꓚꓳ ꓕꓱ ꓟ ꓖꓶ ꓠꓲ ꓬꓲꓼ ꓘꓴꓽ ꓗꓪ ꓪꓴ-ꓢ ꓟꓲꓹ ꓓꓽ ꓟ ꓬꓰ-ꓢꓴ ꓧꓶꓸ ꓕꓯ ꓣꓳ ꓔꓯ ꓟꓳꓼ ꓕꓲ ꓦꓲ ꓠꓲ ꓧꓳꓽ ꓖꓶˍ ꓟ ꓬꓲ ꓛꓲ ꓔꓴ ꓗꓪ ꓚ ꓢꓲ ꓢꓯꓼ ꓕꓴ ꓢꓴ ꓕꓱ ꓡꓱ ꓥꓳ꓿ ꓮ ꓟ ꓠꓯꓸꓼ ꓗꓪ ꓟꓽ ꓞꓲ ꓬꓲꓼ ꓘꓴꓽ ꓗꓪ ꓖꓶ ꓕꓱ ꓟꓳ ꓣꓳ ꓚ ꓟꓽ ꓥ꓿ ꓕꓱ ꓟꓳ ꓣꓳ ꓙ ꓥꓳ ꓗꓪ ꓟꓸ ꓒ ꓬꓳ-ꓫꓴ ꓐꓴ ꓟꓸ ꓒ ꓟ-ꓠ-ꓢꓲ ꓐꓴ ꓮ ꓟꓯꓹ ꓟ ꓟꓸ ꓒ ꓕꓱ ꓟꓳ ꓡ-ꓢ-ꓬꓴ ꓐꓴ ꓳ ꓟ ꓬꓲ ꓪꓽ ꓠꓲ ꓧꓳꓽˍ ꓟ ꓟꓲꓽ ꓑꓶꓸ ꓗꓪ ꓚ ꓚ ꓬꓰ ꓢꓲ ꓠꓲ ꓟꓲꓽ ꓬꓰ ꓢꓴ ꓟ ꓬꓲ ꓓꓽ ꓟ ꓕꓱ ꓡꓱ ꓟꓲꓽ ꓬꓰ ꓢꓴ ꓮꓽ ꓘꓶꓸ ꓠꓬꓹ ꓥ꓿ ꓮꓽ ꓘꓶꓸ ꓫꓸ ꓟꓳ ꓕꓱ ꓡꓱ ꓣꓳ ꓘꓴꓽ ꓗꓪ ꓫꓸ ꓟꓳˍ ꓟ ꓬꓲ ꓚꓰ ꓟ ꓠꓲ ꓪꓴ-ꓢ ꓔꓯ ꓥ ꓢꓲ ꓪꓴ-ꓢ ꓗꓪ ꓐꓰ ꓕ ꓑꓶꓸ ꓚ ꓪ ꓠꓴ ꓠꓲꓹ ꓪꓴꓸ ꓔꓴ ꓡ ꓟ ꓠꓲ ꓣꓳ ꓟꓳꓼ ꓕꓲ ꓦꓲ ꓗꓪ ꓙꓳ ꓠꓲ ꓮ ꓟꓶ ꓣꓳ ꓡꓲ ꓢꓴ ꓐꓴ ꓗꓳ ꓡꓳ ꓗꓪ ꓣꓳ ꓕꓲ ꓤꓶꓻ ꓗꓪ ꓛꓲ ꓬꓲ ꓢꓶꓽ ꓓꓰꓽ ꓠꓬ ꓥ ꓡꓳ ꓠꓲ ꓕꓱ ꓟ ꓮꓽ ꓙꓵ ꓠꓽ ꓠꓲ ꓣꓳ ꓪꓴ-ꓢ ꓠꓴ ꓠꓲꓹ ꓗꓪ ꓐꓰ ꓟꓳꓽ ꓟꓸ ꓒ ꓕꓲ ꓦꓲ ꓗꓪ ꓙꓳ ꓠꓲ ꓧꓳꓽ ꓬꓲꓼ ꓡ ꓟ ꓠꓴ ꓠꓲꓹ ꓥ ꓪꓳ ꓡꓰ ꓠꓲ ꓮꓽ ꓘꓶꓸ ꓫꓸ ꓟꓳ ꓐꓯ ꓡꓳ ꓟ ꓠꓲ ꓮꓽ ꓙꓵ ꓛꓲ ꓗꓪ ꓥ ꓕꓱ ꓡꓰ ꓐꓯ ꓠꓲꓹ ꓫꓵˍ ꓟ ꓓꓴ ꓓꓴ ꓕꓲ ꓗꓪ ꓠꓹ ꓢꓲ ꓥ ꓡꓳ ꓠꓲ ꓮ ꓟꓶ ꓠꓬꓲ ꓟ ꓕꓲ ꓟ ꓐꓯ ꓠꓲꓹ ꓫꓵ ꓟ ꓠꓬꓲ ꓫꓵ ꓫꓵ ꓟ ꓠꓲ ꓟꓽ ꓥ ꓮꓸ ꓫꓵ ꓖꓶ ꓓꓴ ꓡꓯꓼ ꓫꓴ ꓠꓽ ꓟꓽ ꓙꓳˍ ꓟꓽ ꓥ ꓡꓳ ꓡꓰ ꓖꓶ ꓠꓲ ꓚꓲ ꓟꓶ ꓓꓴ ꓣꓳ ꓮꓸ ꓛꓲ ꓖꓳ ꓟ ꓖꓶ ꓠꓲ ꓕꓲ ꓟ ꓫꓬꓹ ꓗꓷ ꓪ ꓟꓽ ꓥ ꓮꓸ ꓤꓲ ꓘꓴ ꓕꓲ ꓟ ꓫꓬꓹ ꓩꓴ ꓪ꓿ ꓮ ꓕꓽ ꓟꓶ ꓠꓽ ꓠꓲ ꓣꓳ ꓮꓽ ꓙꓵ ꓠꓲꓹ ꓕꓱ ꓡꓰ ꓟꓽ ꓥ ꓣꓳ ꓕꓯ ꓟꓴ ꓮ ꓧꓶ ꓟꓴ ꓟꓽ ꓥ ꓣꓳ ꓕꓱ ꓡꓰ ꓡꓳ ꓟꓬꓱꓽ ꓟꓴ ꓮꓽ ꓙꓵ ꓕꓱ ꓡꓰ ꓔ ꓡꓯꓽ ꓘꓳ ꓮ ꓟꓶ ꓣꓳ ꓥ ꓗ ꓡ ꓟꓴ ꓗꓪ ꓡꓰ ꓐꓯ ꓖꓶ ꓥꓪ ꓮꓽ ꓙꓵ ꓣꓳ ꓕꓱ ꓡꓰ ꓣꓳ ꓕꓱ ꓟ ꓠꓬ ꓙꓲꓽ ꓕꓱ ꓟ ꓠꓬ ꓣꓳ ꓮꓽ ꓙꓵ ꓕꓱ ꓡꓰ ꓣꓳ ꓢꓷꓸ ꓠꓬ ꓥꓳ ꓟꓽ ꓥ꓿ ꓮ ꓡꓲ ꓠꓲ ꓕꓱ ꓟ ꓮꓽ ꓙꓵ ꓣꓳ ꓕꓱ ꓡꓰ ꓬꓲ ꓛꓲ ꓟ ꓠꓬ ꓠꓲꓹ ꓟꓲ ꓫꓸ ꓟꓳ ꓐꓯ ꓡꓳ ꓟ ꓠꓲ ꓚꓲ ꓟꓶ ꓓꓴ ꓮ ꓒꓯꓹ ꓤ ꓣꓳ ꓣꓳ ꓤ ꓟꓽ ꓥ꓿ ꓪꓴꓸ ꓡꓰ ꓫꓵꓽ ꓐꓳ ꓔ ꓟ ꓕꓳ ꓶ ꓙꓳˍ ꓡꓳ ꓥ꓿ ꓕꓱ ꓟ ꓔꓯ ꓠꓲ ꓣꓳ ꓖꓶ ꓓꓴ ꓥ ꓪ꓿ ꓮ ꓡꓲ ꓠꓲ ꓬꓲ ꓪꓴꓸ ꓠꓹ ꓐ ꓕꓲ ꓠꓬꓲꓽ ꓤꓶꓻ ꓕꓲ ꓤꓶꓻ ꓔꓯ ꓖꓶ ꓠꓹ ꓟ ꓠꓽ ꓠꓲ ꓟꓸ ꓒ ꓟꓽ ꓔꓬ ꓐꓰ ꓗꓷ ꓡꓰˍ ꓟ ꓣꓳ ꓔꓯ ꓮꓽ ꓘꓶꓸ ꓠꓲꓹ ꓠꓴ ꓗꓷ ꓢꓲ ꓪꓴ-ꓢ ꓟꓵꓽ ꓗꓪ ꓢꓯꓼ ꓕꓴ ꓗꓷˍ ꓟ ꓮ ꓟꓶ ꓟꓽ ꓔꓬ ꓐꓰ ꓗꓷ ꓡꓰˍ ꓟ ꓟꓸ ꓒ ꓟꓳꓽ ꓣꓳ-ꓫꓴ ꓔꓯ ꓖꓶ ꓓꓴ ꓥ ꓪ꓿ ꓖꓳ ꓡꓱ ꓥ ꓟꓲ ꓬꓲ ꓤ ꓐꓴ ꓔꓬ ꓢꓲꓽ ꓟꓽ ꓑꓳꓸ ꓓꓴ ꓢꓲ ꓠꓲ ꓮ ꓐ ꓠꓲ ꓟꓲꓽ ꓬꓰ ꓗꓷ ꓟ ꓔꓯ ꓥ ꓠꓴꓽ ꓡꓲ ꓢꓴ ꓐꓴ ꓞꓳ ꓙꓲꓽ ꓞꓳ ꓙꓲꓽ ꓐ ꓙꓲꓽ ꓮꓽ ꓘꓶꓸ ꓫꓸ ꓟꓳ ꓪ ꓐꓯ ꓡꓳ ꓟ ꓠꓬ ꓮ ꓐ ꓬꓲ ꓛꓲ ꓬꓲ ꓤ ꓐꓴ ꓔꓯ ꓕꓱ ꓡꓱ ꓚꓲꓸ ꓟꓶ ꓓꓴ ꓕꓱ ꓟ ꓡꓯꓼ ꓙꓱ ꓠꓹ ꓐꓰ ꓥ ꓡꓳ꓿ ꓖꓳ ꓡꓱ ꓠꓲ ꓕꓱ ꓟ ꓔꓯ ꓖꓶ ꓠꓹ ꓟ ꓐꓱ ꓶ ꓠꓬ ꓣꓳ ꓟꓸ ꓒ ꓟꓳꓽ ꓣꓳ-ꓫꓴ ꓔꓯ ꓟꓽ ꓥ ꓬꓲ ꓤ ꓐꓴ ꓔꓯ ꓕꓱ ꓡꓱ ꓡꓯꓼ ꓙꓱ ꓠꓹ ꓐꓰ ꓶ ꓠꓬ ꓣꓳ ꓘꓴꓽ ꓗꓷ ꓠꓲ ꓠꓬꓹ ꓢꓲ ꓟꓽ ꓟꓽ ꓥ ꓕꓱ ꓣꓳ ꓟꓸ ꓒ ꓟꓳꓽ ꓟꓸ ꓒ ꓡꓯꓼ ꓟꓯꓼ ꓣꓳ-ꓫꓴ ꓗꓪ ꓙꓳ ꓕꓱ ꓟ ꓔꓯ ꓡꓯꓼ ꓙꓱ ꓠꓹ ꓐꓰ ꓶ ꓒꓴꓽ ꓠꓲꓹ ꓡꓰ ꓘꓴ ꓥꓳ꓿ ꓪꓴꓸ ꓡꓰ ꓠꓲ ꓬꓲ ꓪꓴꓸ ꓕꓲ ꓣꓳ ꓫꓴ ꓠꓹ ꓐꓰ ꓶ ꓠꓬ ꓟꓸ ꓒ ꓟꓳꓽ ꓓ-ꓪꓴ ꓗꓪ ꓐꓰ ꓣꓴ ꓖꓶ ꓙ ꓡꓯ ꓐꓯ ꓡꓳ ꓟ ꓖꓶ ꓠꓲ ꓕꓱ ꓡꓱ ꓐꓯ ꓠꓯ ꓫꓵ ꓡꓳ꓿ ꓕꓱ ꓟ ꓔꓯ ꓟꓳꓽ ꓣꓳ-ꓫꓴ ꓔꓯ ꓬꓲ ꓛꓲ ꓕꓲ ꓦꓲ ꓔꓯ ꓖꓶ ꓠꓹ ꓐꓰ ꓶ ꓠꓬ ꓣꓳ ꓟꓸ ꓒ ꓡꓯꓼ ꓟꓯꓼ ꓣꓳ-ꓫꓴ ꓗꓪ ꓐꓰ ꓟꓲꓽ ꓬꓰ ꓙ ꓡꓯ ꓐꓰ ꓒꓴꓽ ꓠꓲꓹ ꓡꓰ ꓘꓴ ꓥꓳ꓿ ꓮ ꓟꓶ ꓠꓬꓲꓽ ꓣꓳ ꓕꓲ ꓣꓳ ꓟꓽ ꓔꓬ ꓐꓰ ꓗꓷ ꓡꓰ ꓟ ꓟꓸ ꓒ ꓟꓳꓽ ꓣꓳ-ꓫꓴ ꓬꓲ ꓛꓲ ꓠꓬꓲꓽ ꓣꓳ ꓕꓲ ꓣꓳ ꓙ ꓠꓹ ꓟ ꓐꓱ ꓶ ꓠꓬ ꓟꓸ ꓒ ꓟꓳꓽ ꓣ ꓠꓲꓽ ꓔꓯ ꓒꓴꓽ ꓠꓲꓹ ꓡꓰ ꓘꓴ ꓥꓳ꓿ ꓟꓸ ꓒ ꓓꓲ ꓓꓲ ꓖꓴ ꓡꓯ ꓢꓲ ꓟꓸ ꓒ ꓟꓳꓽ ꓣꓳ-ꓫꓴ ꓔꓯ ꓠꓴ ꓒ ꓡꓳ ꓓꓰ ꓖꓴ ꓠꓹ ꓔꓯ ꓪꓴꓸ ꓕꓲ ꓦꓲ ꓟ ꓔꓯ ꓠꓲ ꓮꓽ ꓢꓴ ꓟꓽ ꓔꓯ ꓔꓲ ꓡ ꓢꓲ ꓠꓲ ꓠꓴ ꓠꓴ ꓒ ꓛꓲ ꓔꓲ ꓥꓳ꓿ ꓠꓴ ꓒ ꓛꓲ ꓮꓽ ꓚꓵ ꓡꓯꓽ ꓗꓪ ꓓꓶꓽ ꓡꓯ꓿ ꓮꓽ ꓘꓶꓸ ꓫꓸ ꓟꓳ ꓖꓶ ꓢꓴ ꓔꓯ ꓟꓲ ꓫꓸ ꓟꓳ꓾ ꓘꓴꓻ ꓢꓴ ꓔꓯ ꓥ ꓟꓲ ꓫꓸ ꓟꓳ ꓪ꓿ ꓠꓲꓸ ꓟꓲ ꓠꓽ ꓗꓹ ꓛꓲ ꓟ ꓜꓲꓽ ꓓꓳ ꓥ ꓢꓲ ꓠꓲ ꓠꓲꓹ ꓟ ꓖꓶ ꓟꓽ ꓢ ꓢ ꓤ ꓟꓽ ꓥ꓿ ꓟꓽ ꓔꓬ ꓗꓷ ꓡꓰ ꓟ ꓟꓸ ꓒ ꓪ ꓔꓯ ꓚꓲꓸ ꓟꓳ ꓓꓴ ꓡꓯꓼ ꓫꓵ ꓖꓶ ꓔ ꓠꓽ ꓣꓳ ꓔꓯ ꓬꓰ ꓗꓷ ꓟ ꓔꓯ ꓓꓴꓽ ꓙꓽ ꓚꓵ ꓢꓲ ꓠꓲ ꓟꓬ ꓐꓲ ꓖꓶ ꓓꓳ ꓫꓵꓽ ꓬꓲ ꓙꓲ ꓔꓲ ꓗꓷ ꓢꓲ ꓪ ꓡꓱ ꓠꓲ ꓘꓳ ꓣꓴ ꓢꓴ ꓐꓰ ꓖꓶ ꓞꓳ ꓔꓯ ꓗꓹ ꓘꓶ ꓫꓸ ꓟꓳ ꓪ꓿ ꓮ ꓟꓶ ꓠꓽ ꓠꓲ ꓠꓬꓲꓽ ꓣꓳ ꓕꓲ ꓣꓳ ꓠꓬꓲꓽ ꓦꓲ ꓕꓲ ꓦꓲ ꓟ ꓠꓬ ꓟꓸ ꓒ ꓟꓴꓽ ꓣꓳ ꓐꓲꓽ ꓔꓯ ꓟꓽ ꓔꓬ ꓗꓷ ꓡꓰ ꓟꓸ ꓒ ꓟꓴꓽ ꓣꓳ ꓐꓲꓽ ꓔꓯ ꓚꓲꓸ ꓟꓳ ꓓꓴ ꓡꓯꓼ ꓫꓴ ꓕꓱ ꓟ ꓖꓶ ꓓꓴ ꓥ ꓪ꓿ ꓕꓱ ꓟ ꓔꓯ ꓘꓳ ꓣꓴ ꓢꓴ ꓟ ꓠꓬ ꓬꓲ ꓪꓴꓸ ꓕꓲ ꓣꓳ ꓠꓬ ꓟꓸ ꓒ ꓢꓲ ꓕꓲ ꓩ ꓥ ꓢꓲ ꓕꓲ ꓟꓸ ꓒ ꓟꓴꓽ ꓣꓳ ꓐꓲꓽ ꓔꓯ ꓚꓲꓸ ꓟꓳ ꓓꓴ ꓖꓶ ꓠꓹ ꓟ ꓡꓯꓼ ꓫꓴ ꓖꓶ ꓢꓴ ꓠꓬ ꓣꓳ ꓕꓯ ꓟꓴꓽ ꓗꓪ ꓔꓯ ꓟꓸ ꓒ ꓔ ꓒ ꓗꓪ ꓚꓱꓹ ꓠꓲ ꓖꓶ ꓡꓯ ꓖꓶ ꓙ ꓡꓯ ꓐꓰ ꓒꓴꓽ ꓠꓲꓹ ꓡꓶꓽ ꓘꓴˍ ꓥꓳ꓿ ꓮ ꓡꓲ ꓠꓲ ꓚꓲꓸ ꓟꓳ ꓓꓴ ꓕꓳ ꓶ ꓕꓱ ꓒꓬꓹ ꓕꓱ ꓟ ꓔꓯ ꓘꓳ ꓣꓴ ꓖꓶ ꓡ ꓢꓴ ꓠꓬ ꓬꓲ ꓪꓴꓸ ꓕꓲ ꓣꓳ ꓠꓬ ꓟꓸ ꓒ ꓟꓴꓽ ꓢꓲ ꓕꓲ ꓩ ꓥ ꓪ꓿ ꓮꓽ ꓘꓶꓸ ꓫꓸ ꓟꓳ ꓪ꓿ ꓮ ꓟꓶ ꓠꓬꓲ ꓕꓲ ꓣꓳ ꓠꓽ ꓠꓲ ꓟꓸ ꓒ ꓐꓹ ꓐꓲꓽ ꓗꓪ ꓐꓰ ꓘꓳ ꓣꓴ ꓖꓶ ꓙ ꓡꓯ ꓮꓽ ꓘꓶꓸ ꓫꓸ ꓟꓳ ꓪ꓿ ꓮ ꓡꓯ ꓞꓹ ꓞꓹ ꓬꓲ ꓞꓹ ꓞꓹ ꓬꓲ ꓡꓯ꓿ ꓮꓽ ꓢꓲ ꓟꓽ ꓙꓬ ꓢꓲ ꓙꓳˍ ꓪ꓿ ꓮꓽ ꓫꓵ ꓟꓽ ꓐꓯ ꓡ ꓟ ꓮꓳ ꓓꓯ ꓮꓸ ꓙꓵ ꓓꓰꓽ ꓡꓯ꓿ ꓮꓽ ꓘꓶꓸ ꓫꓸ ꓟꓳ ꓪ꓿ ꓮ ꓟꓶ ꓢ ꓣꓳ ꓕꓲ ꓣꓳ ꓟꓸ ꓟ ꓮꓽ ꓕꓶꓸ ꓞ ꓮꓽ ꓕꓶꓸ ꓛ ꓮꓽ ꓕꓶꓸ ꓦꓲ ꓮꓽ ꓕꓶꓸ ꓟꓲ ꓗꓪ ꓦꓲ ꓗꓷ ꓢꓴ ꓟ ꓣꓳ ꓟꓴꓽ ꓗꓪ ꓦꓲ ꓗꓷ ꓢꓴ ꓟ ꓮꓽ ꓕꓶꓸ ꓛ ꓥ ꓪ ꓟꓽ ꓥ꓿ ꓮꓽ ꓘꓶꓸ ꓫꓸ ꓟꓳ ꓪ꓿ ꓡꓯꓼ ꓫꓴ ꓘꓳ ꓣꓴ ꓢꓴˍ ꓐꓰ ꓖꓶ ꓢꓴ ꓔꓯ ꓮꓽ ꓘꓶꓸ ꓫꓸ ꓟꓳ꓿ ꓮ ꓟꓶ ꓢ ꓦꓲ ꓕꓲ ꓦꓲ ꓠꓽ ꓠꓲ ꓟꓸ ꓒ ꓟꓴꓽ ꓬꓳ-ꓢꓷ ꓔꓯ ꓚꓲꓸ ꓟꓶ ꓓꓴ ꓡꓯꓼ ꓫꓴ ꓕꓳ ꓶ ꓖꓶ ꓠꓹ ꓟ ꓐꓱ ꓶ ꓥ ꓪ꓿ ꓘꓳ ꓣꓴ ꓢꓴ ꓬꓲ ꓪꓴꓸ ꓕꓲ ꓣꓳ ꓠꓽ ꓠꓲ ꓟꓸ ꓒ ꓟꓴꓽ ꓟ ꓘꓳ ꓥ ꓢꓲ ꓡꓯꓼ ꓫꓴ ꓖꓶ ꓢꓲ ꓠꓽ ꓠꓲ ꓑ ꓢꓳꓸ ꓗꓪ ꓔꓬ ꓟ ꓟꓸ ꓒ ꓢꓲ ꓕꓲ ꓩ ꓥ ꓪ꓿ ꓠꓽ ꓟ ꓣꓳ ꓑ ꓢꓳꓸ ꓗꓪ ꓔꓬ ꓢꓴ ꓟꓸ ꓒ ꓢꓲ ꓕꓲ ꓩ ꓥ ꓪ꓿ ꓮꓽ ꓘꓶꓸ ꓫꓸ ꓟꓳ ꓪ꓿ ꓮ ꓟꓶ ꓕꓲ ꓣꓳ ꓠꓬ ꓟꓸ ꓟ ꓟꓽ ꓫꓬ ꓗꓪ ꓙꓳ ꓘꓳ ꓣꓴ ꓡ ꓠꓹ ꓟ ꓐꓱ ꓶ ꓥ ꓪ꓿ ꓮꓽ ꓘꓶꓸ ꓫꓸ ꓟꓳ꓿ ꓡꓯꓼ ꓫꓴ ꓖꓶ ꓢꓴˍ ꓐꓰ ꓘꓳ ꓣꓴ ꓢꓴ ꓔꓯ ꓮꓽ ꓘꓶꓸ ꓫꓸ ꓟꓳ ꓪ꓿ ꓮ ꓟꓶ ꓕꓲ ꓣꓳ ꓠꓬꓹ ꓢꓶꓽ ꓥ ꓟ ꓠꓲ ꓟꓸ ꓒ ꓟꓴꓽ ꓬꓳ-ꓫꓴˍ ꓐꓰ ꓟꓸ ꓒ ꓟꓴꓽ ꓬꓳ-ꓐꓲ ꓟꓸ ꓒ ꓟꓴꓽ ꓬꓳ-ꓢꓷ ꓬꓲ ꓠꓬꓲ ꓟ ꓮꓽ ꓢꓳ 80 ꓘꓳꓼ ꓗ ꓔꓯ ꓙꓳ 90 ꓘꓳꓼ ꓞꓲ ꓡꓳ ꓐꓯ ꓢꓴ ꓟ ꓕꓲ ꓣꓳ ꓠꓬꓹ ꓢꓶꓽ ꓥ ꓟ ꓣꓳ ꓐꓰ ꓮꓽ ꓘꓶꓸ ꓢꓯꓼ ꓕꓴ ꓙ ꓢꓴ ꓪꓽ ꓘꓴ ꓙ ꓢꓴ ꓕꓲ ꓣꓳ ꓠꓬꓹ ꓢꓶꓽ ꓥ ꓬꓲ ꓡ ꓟꓽ ꓘꓴ ꓬꓲ ꓡ ꓟꓽ ꓘꓴ ꓬꓲ ꓛꓲ ꓕꓱ ꓡꓱ ꓙꓳ ꓠꓹ ꓐꓰ ꓶ ꓟꓽ ꓥ꓿ ꓟꓸ ꓟ ꓮ ꓟꓲ ꓟꓲ ꓟ ꓠꓲ ꓟꓸ ꓟ ꓬꓴ-ꓕꓱ ꓟꓲ ꓦ ꓥ ꓡꓰ ꓟꓸ ꓟ ꓬꓴ-ꓕꓱ ꓔꓯ ꓕꓱ ꓡꓱ ꓡꓯꓼ ꓫꓴ ꓖꓶ ꓓꓴ ꓥ ꓪ꓿ ꓮ ꓟ ꓠꓲ ꓣꓳ ꓟꓸ ꓒ ꓔꓳ ꓙꓲ ꓗꓪ ꓢꓲ ꓓꓰ ꓟ ꓟꓸ ꓒ ꓟ ꓠꓽ ꓢꓲ ꓗꓪ ꓙꓳ ꓡꓯꓼ ꓙꓱ ꓠꓹ ꓐꓰ ꓶ ꓬꓰ ꓡꓯ꓿ ꓡꓯꓼ ꓫꓴ ꓘꓳ ꓢꓴ ꓠꓬ ꓟꓸ ꓒ ꓟꓴꓽ ꓓ ꓪꓴꓽ ꓗꓪ ꓐꓰ ꓘꓳ ꓣꓴ ꓖꓶ ꓙ ꓡꓯꓽ ꓘꓶꓸ ꓫꓸ ꓟꓳ ꓪ꓿ ꓮꓽ ꓘꓶꓸ ꓫꓸ ꓟꓳ ꓪ ꓖꓳ ꓡꓱ ꓠꓲ ꓣꓳ ꓕꓱ ꓡꓱ ꓟꓸ ꓒ ꓕꓲ ꓠꓬꓲ ꓔꓯ ꓫꓸ ꓟꓳ ꓘꓶꓽ ꓕꓱ ꓟ ꓐꓰ ꓚꓲꓸ ꓟꓶ ꓓꓴ ꓠꓬꓲꓽ ꓤꓶ ꓡꓰ ꓤꓶ ꓔꓯ ꓚꓲꓸ ꓟꓶ ꓓꓴ ꓖꓶˍ ꓟ ꓟꓲꓽ ꓑꓶꓸ ꓠꓯ ꓕꓱ ꓗꓪ ꓞꓲ ꓠꓹ ꓫꓬꓼ ꓠꓲ ꓮꓽ ꓙꓵ ꓔꓯ ꓪꓴ-ꓢ ꓣꓱꓽ ꓛꓰ ꓐꓰ ꓢꓯꓼ ꓟ ꓟꓶ ꓝꓲ꓿